ꓢꓲ ꓒꓽ ꓬꓰ-ꓢꓴ ꓬꓲ ꓫꓵꓽ ꓬꓲ ꓧꓪ ꓠꓬ ꓮꓽ ꓘꓶꓸ ꓛꓲ ꓪꓴꓽ ꓓꓲ ꓡꓰ ꓟ ꓠꓴ ꓠꓲꓹ ꓐꓰ ꓗꓷ ꓔ ꓟ ꓥ ꓡꓳ ꓐꓰ ꓔꓲ ꓒ ꓪ ꓔꓲ ꓡꓲ ꓣꓳ ꓞꓲ ꓡꓲ ꓡꓰ ꓢꓰ ꓗꓷ ꓔ ꓟ ꓡꓳ꓿ ꓬꓲ ꓟ ꓠꓽ ꓦꓲ ꓠꓬꓲ ꓢꓲ ꓒꓽ ꓬꓰ-ꓢꓴ ꓬꓲ ꓫꓵꓽ ꓬꓲ ꓧꓪ ꓑꓮꓲ ꓦꓲ ꓠꓬꓲ ꓗꓪ ꓗꓴ ꓜꓲ ꓢꓴ ꓢꓲ ꓤ ꓐꓴ ꓐꓰ ꓮꓲ-ꓙꓲ-ꓡꓴ-ꓢ ꓪꓽ ꓗꓴ ꓙꓵ ꓕꓯ ꓔꓲ ꓒ ꓪ ꓔꓲ ꓠꓬ ꓢꓲ ꓫꓬ ꓗꓴ ꓓꓵ ꓑ ꓑ ꓠꓲꓹ ꓗꓪ ꓔꓬ ꓟ ꓢꓲ ꓒꓽ ꓬꓰ-ꓢꓴ ꓬꓲ ꓫꓵꓽ ꓬꓲ ꓧꓪ ꓠꓬ ꓟꓲ ꓠꓲꓹ ꓡ ꓞꓳ ꓮꓽ ꓙꓵ ꓚꓬꓴ ꓙ ꓟꓶ ꓠꓹ ꓟ ꓐꓱ ꓠꓲꓹ ꓠꓴ ꓢꓲ ꓗꓷ ꓔ ꓟ ꓥ ꓡꓳ ꓐꓰ ꓐꓰ ꓗꓷ ꓔ ꓟ ꓥꓳ꓿ ꓣꓳ ꓜꓴ ꓐꓲ ꓕꓲ ꓪꓽ ꓛꓳ ꓔꓲ ꓗꓷ ꓟ ꓑ ꓑ ꓐꓲ ꓛꓳ ꓡꓱ ꓙꓲ ꓔꓯ ꓪꓴꓸ ꓢ ꓡꓰ ꓘꓳ ꓣꓴ ꓢꓲ ꓶꓻ ꓥꓳ ꓙꓱ ꓗꓷ ꓗꓸ ꓠꓯ ꓢꓲ ꓫꓬ ꓡꓲ ꓢꓲ ꓢꓲ ꓠꓬꓲ ꓢꓲ ꓒꓽ ꓬꓰ-ꓢꓴ ꓬꓲ ꓫꓵꓽ ꓬꓲ ꓧꓪ ꓐꓰ ꓒꓬꓱꓼ ꓡꓰ ꓝꓲ ꓟ ꓥꓳ꓿ ꓕꓱ ꓟ ꓠꓬ ꓟꓲ ꓠꓲꓹ ꓡ ꓞꓳ ꓐꓴ ꓚꓬꓴ ꓙ ꓟꓶ ꓠꓹ ꓟ ꓐꓱ ꓠꓲꓹ ꓠꓴ ꓢꓲ ꓗꓷ ꓔ ꓟ ꓪꓴꓽ ꓓꓲ ꓟꓬ ꓟ ꓥ ꓡꓳ꓿ ꓠꓬꓲ ꓠꓬꓲ ꓟꓴ ꓖꓴ ꓓꓴ ꓓꓴ ꓗꓪ ꓔꓬ ꓟ ꓗꓹ ꓕꓳ ꓡꓲ ꓘꓴ ꓜꓲ ꓞꓳ ꓠꓬ ꓢꓲ ꓒꓽ ꓬꓰ-ꓢꓴ ꓬꓲ ꓫꓵꓽ ꓬꓲ ꓧꓪ ꓢꓲ ꓫꓬ ꓖꓳ ꓓꓲ ꓑ ꓑ ꓐꓯ ꓔꓯ ꓬꓲ ꓔꓬ ꓟ ꓥ ꓡꓳ꓿ ꓕꓱ ꓑꓮꓲ ꓦꓲ ꓠꓬꓲ ꓠꓯꓸ ꓗꓪ ꓱ ꓠꓹ ꓟ ꓪꓴ-ꓢ ꓓꓳ ꓫꓱ ꓓꓳ ꓢꓲ ꓫꓬ ꓕꓳ ꓶ ꓗꓪ ꓑ ꓑ ꓥꓪ ꓒꓬꓸ ꓐꓰ ꓥꓪ ꓠꓬꓲ ꓟ ꓔꓯ ꓟꓬꓽ ꓡ ꓝꓲ ꓟ ꓙꓱ ꓕꓯ ꓡꓳ ꓟꓴ ꓪ ꓟ ꓥ ꓡꓳ꓿ ꓡꓴꓽ ꓗꓹ ꓕꓳ ꓶ ꓗꓪ ꓬꓲ ꓔꓶ ꓮꓽ ꓟꓬꓹ ꓗꓪ ꓐꓰ ꓢꓲ ꓒꓽ ꓬꓰ-ꓢꓴ ꓠꓯꓸ ꓗꓪ ꓡ ꓢꓲ ꓠꓻ ꓠꓹ ꓢꓴ ꓐꓴ ꓛꓳ ꓫꓵꓽ ꓡ ꓢꓴ ꓐꓴ ꓠꓻ ꓫꓵꓹ ꓪ ꓟꓶ ꓠꓹ ꓟ ꓢꓰꓼ ꓕꓴ ꓔꓬ ꓢꓴ ꓐꓴ ꓬꓲ ꓪꓽ ꓠꓯꓸ ꓗꓪ ꓙꓳˍ ꓟ ꓜꓽ ꓓꓴ ꓮꓸ ꓠꓶꓸ ꓝꓮꓲ ꓐꓰ ꓗꓷ ꓜꓽ ꓠꓹ ꓟ ꓛꓳ ꓒꓰꓹ ꓐꓴ ꓔꓯ ꓢꓲ ꓒꓽ ꓬꓰ-ꓢꓴ ꓡꓰ ꓐꓰ ꓔ ꓟ ꓥꓳ꓿ ꓕꓱ ꓮꓸ ꓠꓶꓸ ꓡꓰ ꓙꓳˍ ꓟ ꓜꓽ ꓓꓴ ꓠꓬ ꓕꓱ ꓡ ꓞꓳ ꓮꓽ ꓟꓬꓹ ꓔꓯ ꓪꓴꓽ ꓞꓹ ꓡꓰ ꓠ ꓗꓪ ꓛꓲ ꓗꓷ ꓜꓽ ꓐ ꓡ ꓢꓲ ꓠꓬꓲ ꓬꓲ ꓧꓶꓽ ꓬꓲ ꓐꓰ ꓥ ꓟꓲ ꓖꓳ ꓫꓬ ꓟꓶ ꓠ ꓗꓪ ꓛꓲ ꓓꓴꓽ ꓙ ꓟꓶ ꓓꓴ ꓒꓬꓱꓼ ꓡ ꓟ ꓥꓳ꓿ ꓕꓱ ꓮꓸ ꓠꓶꓸ ꓤ ꓐꓰ ꓗꓷ ꓜꓽ ꓟ ꓠꓬ ꓡ ꓞꓳ ꓮꓽ ꓟꓬꓹ ꓐꓱ ꓶ ꓙꓬ ꓖꓴ ꓙꓳ ꓡꓰ ꓟ ꓥꓳ꓿ ꓢꓲ ꓒꓽ ꓬꓰ-ꓢꓴ ꓬꓲ ꓫꓵꓽ ꓬꓲ ꓧꓪ ꓑꓮꓲ ꓗꓪ ꓕꓱ ꓢꓲ ꓫꓬ ꓕꓳ ꓶ ꓝꓲ ꓠꓬ ꓙꓲ-ꓢꓴ ꓢꓲ ꓤ ꓐꓴ ꓔꓯ ꓢꓷꓸ ꓡꓰ ꓝꓲ ꓟ ꓠꓬ ꓠꓴ ꓪꓽ ꓡꓰ ꓬꓲꓻ ꓙ ꓟ ꓗꓷ ꓜꓽ ꓟ ꓠꓲꓹ ꓡꓱ ꓡꓱ ꓐꓰ ꓬꓲꓻ ꓟ ꓙꓲ ꓗꓪ ꓪꓴ-ꓢ ꓐꓰ ꓕꓲ ꓠꓲꓹ ꓕꓲ ꓪꓽ ꓗꓷ ꓡꓰ ꓟ ꓐꓶ ꓓꓴ ꓪꓴꓽ ꓓꓲ ꓡꓰ ꓟ ꓙꓲ ꓖꓴ ꓙꓳ ꓡ ꓟ ꓥꓳ꓿ ꓕꓱ ꓟ ꓔꓯ ꓠꓲꓹ ꓟ ꓘꓴ ꓗꓪ ꓓꓴꓽ ꓙ ꓔ ꓓꓴ ꓬꓲ ꓡꓯ꓿ ꓢꓲ ꓒꓽ ꓬꓰ-ꓢꓴ ꓠꓬ ꓣꓳ ꓟꓲ ꓠꓯ ꓞꓳ ꓤ ꓔꓯ ꓙꓱꓹ ꓙ ꓠꓹ ꓟ ꓬꓲ ꓢꓯꓼ ꓟꓬ ꓔꓯ ꓖꓶ ꓗꓷ ꓟ ꓥꓳ꓿ ꓢꓲ ꓫꓬ ꓟ ꓤ ꓟꓳ ꓡꓰ ꓛꓲ ꓬꓲ ꓟꓹ ꓟ ꓒꓬꓱꓼ ꓡꓰ ꓝꓲ ꓟ ꓥꓳ꓿ ꓣꓳ ꓟꓲ ꓠꓯ ꓡ ꓞꓳ ꓡꓰ ꓐꓰ ꓫꓵꓻ ꓗꓪ ꓟ ꓕꓱ ꓧꓪ ꓗꓳ ꓓꓵ ꓐꓰ ꓮ ꓐꓲ ꓕꓲ ꓣꓳ ꓐꓰ ꓬꓲ ꓟꓹ ꓟ ꓔꓯ ꓖꓶ ꓗꓷ ꓟ ꓥꓳ꓿ ꓪꓴ-ꓢ ꓗꓪ ꓐꓰ ꓫꓸ ꓫꓸ ꓟꓶ ꓟꓶ ꓐꓰ ꓟꓲ ꓠꓯ ꓗꓪ ꓬꓲꓼ ꓡ ꓢꓲ ꓠꓬꓲ ꓟꓲ ꓠꓯ ꓡ ꓞꓳ ꓐꓴ ꓚꓬꓴ ꓙ ꓟꓶ ꓠꓹ ꓟ ꓐꓱ ꓢꓲ ꓗꓷ ꓟ ꓥꓳ꓿ ꓟꓲ ꓠꓯ ꓡ ꓞꓳ ꓕꓲ ꓣꓳ ꓡꓰ ꓐꓰ ꓚꓲ ꓛꓬ ꓢꓶ ꓔꓯ ꓪꓴ-ꓢ ꓠꓯꓸꓼ ꓗꓪ ꓡꓲ ꓙꓱ ꓔ ꓡꓳ꓿ ꓮ ꓟꓬ ꓛꓲ ꓣꓳ ꓓꓲ ꓡꓰ ꓟ ꓥ ꓥ ꓟꓲ ꓠꓱꓸ ꓐꓯ ꓢꓴ ꓔꓯ ꓠꓲꓹ ꓡꓱꓼ ꓡꓱ ꓐꓰ ꓖꓶˍ ꓕꓯ ꓘꓳ ꓣꓴ ꓢꓴ ꓐꓴ ꓣꓳ ꓔꓯ ꓢꓶꓸ ꓔ ꓕꓯ ꓮꓽ ꓘꓶꓸ ꓛꓲ ꓡꓳ ꓐꓬ ꓟ ꓔꓯ ꓣꓳ ꓘꓳ ꓣꓴ ꓟꓶˍ ꓡꓳ꓿ ꓣꓳ ꓔꓱꓹˍ ꓟ ꓠꓲꓹ ꓟ ꓐꓰ ꓖꓶˍ ꓟ ꓡꓲ ꓫꓴ ꓕꓲ ꓟ ꓗꓪ ꓐꓰ ꓖꓶ ꓢꓴ ꓘꓳ ꓣꓴ ꓢꓴ ꓠꓬꓲ ꓣꓳ ꓡꓱꓸꓼ ꓮꓽ ꓘꓶꓸ ꓛꓲ ꓠꓲꓹ ꓡꓱ ꓢꓲ ꓠꓶꓽ ꓞꓹ ꓟ ꓔꓯ ꓓꓴꓽ ꓙ ꓟꓶˍ ꓡꓳ꓿ ꓕꓱ ꓟ ꓠꓬ ꓮꓽ ꓘꓶꓸ ꓡꓳ ꓐꓰ ꓓꓴꓽ ꓙꓳˍ ꓡꓳ꓿ ꓢꓲ ꓒꓽ ꓬꓰ-ꓢꓴ ꓬꓲ ꓫꓵꓽ ꓬꓲ ꓧꓪꓽ ꓥ ꓟ ꓢꓲꓽ ꓫꓬ ꓖꓳ ꓓꓱ ꓑ ꓑ ꓑꓶꓸ ꓓꓴ ꓖꓶ ꓢꓴˍ ꓐꓰ ꓘꓳ ꓣꓴ ꓢꓴ ꓠꓬꓲ ꓖꓳ ꓙ ꓗꓪ ꓠꓲꓹ ꓡꓱˍ ꓟ ꓔꓯ ꓪˍ ꓟ ꓡꓰ ꓐꓰ ꓣꓳ ꓜꓶˍ ꓐꓰ ꓕꓲ ꓪꓺꓼ ꓢꓲꓽ ꓫꓬ ꓟ ꓑ ꓑꓮꓲ ꓐꓰ ꓛꓱꓼ ꓡꓱꓼ ꓙꓵ ꓔꓯ ꓶꓻ ꓥꓳꓽ ꓙꓱꓽ ꓛꓳ ꓔꓲꓸˍ ꓟ ꓑꓶꓸ ꓓꓴ ꓟꓲ ꓠꓯꓸ ꓡ ꓞꓳ ꓮꓽ ꓙꓵ ꓚꓬꓴ ꓙ ꓟꓶ ꓠꓹ ꓟ ꓐꓱ ꓢꓲ ꓒꓽ ꓬꓰ-ꓢꓴ ꓬꓲ ꓫꓵꓽ ꓬꓲ ꓧꓪꓽ ꓐꓰ ꓒꓳꓹ ꓡꓰˍ ꓟ ꓥꓳ꓿ ꓣꓳ ꓛꓳ ꓔꓲꓸˍ ꓟ ꓔꓯ ꓪꓴ-ꓢ ꓠꓬ ꓗꓹ ꓗꓹ ꓛꓲ ꓛꓲ ꓐꓰ ꓘꓳ ꓣꓴˍ ꓟ ꓠꓬ ꓪꓴ-ꓢ ꓐꓰ ꓟꓲ ꓠꓯꓸ ꓡ ꓞꓳ ꓐꓰ ꓕꓲ ꓠꓲꓹ ꓕꓲ ꓪꓺꓼ ꓥ ꓟ ꓔꓯ ꓟꓽ ꓖꓶ ꓔ ꓟ ꓥꓳ꓿ ꓣꓳ ꓔꓯ ꓥ ꓟꓲ ꓬꓲ ꓐꓰ ꓕꓲ ꓪꓺꓼ ꓗꓷ ꓠꓹ ꓟ ꓘꓴ ꓔ ꓡꓳ꓿ ꓛꓳ ꓔꓲꓸˍ ꓟ ꓐꓰ ꓘꓳ ꓣꓴˍ ꓟ ꓠꓬ ꓠꓴ ꓠꓲꓹ ꓡꓰ ꓫꓴ ꓔꓯ ꓟꓽ ꓖꓶ ꓔ ꓡꓳ꓿ ꓕꓱ ꓡꓰ ꓫꓴ ꓠꓬ ꓣꓳ ꓔꓯ ꓪꓴ-ꓢ ꓐꓰ ꓕꓲ ꓠꓲꓹ ꓕꓲ ꓪꓺꓼ ꓖꓶ ꓡꓰ ꓝꓲˍ ꓡꓳ꓿ ꓫꓪꓽ ꓫꓵ ꓮꓽ ꓟꓬꓹ ꓗꓪ ꓐꓰ ꓑ ꓑ ꓒꓬꓱꓼ ꓡ ꓟ ꓡꓰ ꓐꓰ ꓣꓳ ꓮꓽ ꓙꓵ ꓕꓲ ꓠꓲꓹ ꓕꓲ ꓪꓺꓼ ꓡꓰ ꓙꓱˍ ꓟ ꓗꓪ ꓐꓰ ꓢꓲ ꓒꓽ ꓬꓰ-ꓢꓴ ꓐꓯˍ ꓟ ꓠꓴ ꓠꓲꓹ ꓫꓱꓸ ꓤ ꓠꓲ ꓑ ꓑ ꓒꓬꓱꓼ ꓡ ꓟ ꓥꓳ꓿ ꓢꓲ ꓒꓽ ꓬꓰ-ꓢꓴ ꓬꓲ ꓛꓳ ꓔꓲꓸˍ ꓟ ꓡꓰ ꓙꓱˍ ꓟ ꓐꓰ ꓕꓲ ꓪꓺꓼ ꓣꓳ ꓠꓲꓹ ꓡꓱꓼ ꓡꓱ ꓐꓰ ꓛꓳ ꓔꓲꓸˍ ꓟ ꓔꓯ ꓕꓲ ꓠꓲꓹ ꓕꓲ ꓪꓺꓼ ꓗꓷ ꓠꓹ ꓟ ꓐꓱ ꓔꓲ ꓒ ꓪ ꓔꓲ ꓡꓰ ꓢꓰꓼ ꓗꓷ ꓔ ꓟ ꓥꓳ꓿